ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 8 ꓦ ꓟ 15 ꓠꓬꓲꓸ 2025 ꓘꓳꓼ ꓠꓽ ꓥꓪꓽ ꓠꓬꓲ ꓗꓪ ꓣꓳ ꓐꓴ ꓠ ꓡꓳꓸ ꓪ ꓠꓽ ꓟ ꓓꓽ ꓪꓴ ꓠꓬ ꓠꓬꓲꓸ ꓠꓬꓲ ꓪꓴ ꓠꓹ ꓟ ꓢꓲ ꓫꓬꓹ ꓕꓳ ꓶ ꓞꓲ ꓧꓪꓽ ꓗꓳꓸ ꓓꓵ ꓐꓱ ꓶ ꓔꓬ ꓢ ꓠꓹ ꓟ ꓚꓱꓹˍ ꓐꓰ ꓫꓸ ꓢꓴ ꓟꓶꓽ ꓢꓴ ꓐꓴˍ ꓐꓰ ꓫꓸ ꓕꓱˍ ꓟ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴ ꓠꓬ ꓠꓬꓲꓸ ꓠꓬꓲ ꓪꓴ ꓠꓹ ꓟ ꓢꓲ ꓫꓬꓹ ꓕꓳ ꓶ ꓞꓲ ꓔꓯ ꓙꓽ ꓢꓲ ꓓꓽ ꓮꓸ ꓠꓸ ꓗꓪ ꓐꓰ ꓪꓴꓽ ꓩꓴ ꓡ ꓥꓳ꓿ ꓮꓽ ꓙꓵ ꓢꓴ ꓧꓪꓽ ꓧꓪ ꓠꓬꓲꓸ ꓟ ꓢꓲ ꓫꓬꓹ ꓕꓳ ꓶ ꓞꓲ ꓠꓬꓲ ꓡꓴꓽ ꓘꓹ ꓕꓳ ꓶ 1 ꓕꓱ 39 ꓝꓲꓸ ꓗꓪ ꓐꓰ 56 ꓝꓲꓸ ꓗꓪ ꓛꓲ ꓥ ꓡꓳ꓿ ꓗꓳꓹ ꓗꓸ ꓠꓯꓸ ꓟ-ꓡꓲ ꓠꓬ ꓞꓼ ꓐꓲ ꓪꓽ ꓚꓲ ꓟꓴꓽ ꓗꓪ ꓟ ꓬꓴ-ꓔ ꓡꓳ ꓒꓱ ꓕꓲ ꓟ ꓗꓪ ꓙꓰˍ ꓡꓳ꓿ ꓖꓳ ꓗꓪ ꓛꓲ ꓬꓰ ꓠꓬ ꓢ-ꓚꓲ-ꓡꓲ-ꓬ ꓦꓲ ꓗꓪ ꓓꓴ ꓡꓰ ꓢꓲ ꓬꓲ-ꓡꓲ-ꓫꓸ-ꓑꓶ ꓔꓯ ꓒꓴꓽ ꓗ ꓬꓰˍ ꓡꓳ꓿ ꓟ-ꓡꓲ ꓒꓴꓽ ꓗ ꓬꓰˍ ꓟ ꓔꓯ ꓬꓲ-ꓡꓲ-ꓫꓸ-ꓑꓶ ꓑ ꓙꓽ ꓟꓶˍ ꓕꓯ ꓬꓲ ꓔꓯ ꓶꓻ ꓞꓹ ꓟ ꓤ ꓠꓱ ꓠꓬ ꓤ ꓘꓶꓻ ꓗꓪ ꓔꓶꓹ ꓡꓳ ꓡ ꓡꓳ꓿ ꓖꓳ ꓕꓯ ꓬꓲ-ꓡꓲ-ꓫꓸ-ꓑꓶ ꓔꓯ ꓢꓲꓽ ꓫꓬ ꓟ ꓦ ꓐꓲ ꓡ ꓢꓲ ꓢꓰꓼ ꓓꓽ ꓟ ꓡꓰ ꓤ ꓟꓶ ꓤ ꓮꓽ ꓙꓵ ꓢꓴ ꓕꓯ ꓢꓲ ꓶꓻ ꓙꓳ ꓫꓵꓸ ꓙꓳ ꓢꓴ ꓠꓬ ꓠꓴ ꓥ ꓡꓳ꓿ ꓠꓴ ꓖꓳ ꓓꓱ ꓗꓪ ꓶꓻ ꓞꓹ ꓟ ꓟꓲ ꓶꓻ ꓙꓳ ꓫꓵꓸ ꓙꓳˍ ꓡꓳ꓿ ꓥꓪ ꓢꓲ ꓒꓽ ꓬꓲ ꓟꓹ ꓟ ꓥꓪ ꓔꓯ ꓔꓱꓹ ꓠꓵ ꓡ ꓟ ꓔꓯ ꓥꓪ ꓮ ꓡꓲ ꓘꓳ ꓣꓴ ꓒꓴꓽ ꓢꓰ꓿ ꓠꓴ ꓒꓴꓽ ꓗꓹ ꓐꓯ ꓘꓶ ꓥꓪ ꓑ ꓙꓽ ꓗꓷ ꓟꓶˍ ꓕꓯ ꓥꓪ ꓤ ꓘꓶꓻ ꓗꓪ ꓓꓯꓹ ꓟ ꓤ ꓠꓱ ꓠꓬ ꓗꓹ ꓛꓲ ꓠꓬ ꓔꓶ ꓡꓳ ꓡꓳ꓿ ꓢꓲ ꓒꓽ ꓬꓲ ꓔꓯ ꓐꓯ ꓗꓷ ꓟ ꓮꓽ ꓙꓵ ꓐꓲ ꓡ ꓥꓳ ꓐꓰ ꓙꓵꓻ ꓢꓴ ꓤ ꓟꓶ ꓤ ꓠꓴ ꓠꓽ ꓶꓻ ꓙꓳ ꓫꓵꓸ ꓙꓳˍ ꓡꓳ ꓐꓯˍ ꓡꓳ꓿ ꓖꓳ ꓕꓯ ꓟ-ꓡꓲ ꓠꓬ ꓕꓱ ꓡꓱ ꓐꓯˍ ꓡꓳ꓿ ꓥꓪ ꓶꓻ ꓟꓬ ꓠꓬ ꓢꓲ ꓒꓽ ꓔꓯ ꓫꓱ ꓖꓶ ꓔꓬ ꓡꓳ꓿ ꓥꓪ ꓦꓬꓼ ꓟꓲ ꓪꓴ-ꓢ ꓥꓪ ꓙꓱ ꓢꓲ ꓒꓽ ꓠꓲꓹ ꓗꓪ ꓗꓹ ꓛꓲ ꓔꓬ ꓡꓳ꓿ ꓮ ꓡꓲꓳ ꓐꓯ ꓠꓬ ꓮꓸ ꓫꓵ ꓟꓽ ꓒꓴꓽ ꓟ ꓬꓲ ꓚꓳ ꓟ ꓥꓪ ꓔꓯ ꓬꓲ ꓟꓳꓽ ꓟꓴ ꓡꓳ꓿ ꓕꓱ ꓡꓱ ꓗꓳꓸ ꓑꓳꓸ ꓕꓲ ꓜꓶꓻ ꓡꓰ ꓕꓲ ꓜꓶꓻ ꓢꓴ ꓡꓰ ꓥꓪ ꓔꓯ ꓠꓬ ꓶꓻ ꓙꓳ ꓫꓵꓸ ꓙꓳ ꓢꓴ ꓐꓰ ꓘꓴˍ ꓥꓳ꓿ ꓮ ꓡꓲꓳ ꓐꓯ ꓠꓬ ꓪꓽ ꓠꓬꓲˍ ꓟ ꓖꓳ ꓕꓲ ꓣꓳ ꓡꓰ ꓥꓪ ꓐꓱ ꓶ ꓟꓬꓱꓽ ꓙ ꓟ ꓬꓲꓼ ꓖꓶˍ ꓡꓳ꓿ ꓬꓲ ꓟꓬꓱꓽ ꓠꓬ ꓢꓲꓽ ꓫꓬˍ ꓡꓳ꓿ ꓬꓲ ꓔꓯ ꓛꓳ ꓒꓴꓽ ꓢꓴ ꓕꓲ ꓜꓶꓻ ꓡꓰ ꓕꓲ ꓜꓶꓻ ꓔꓯ ꓬꓲ ꓫꓱꓸ ꓤ ꓠꓲꓹ ꓟꓳꓻ ꓖꓶˍ ꓥꓳ꓿ ꓬꓲ ꓡꓰ ꓪꓴꓽ ꓢꓰꓼ ꓙꓳˍ ꓟ ꓡꓰ ꓪꓽ ꓠꓬꓲˍ ꓟ ꓟꓬꓱꓽ ꓬꓰˍ ꓥꓳ꓿ ꓠꓲꓹ ꓘꓹ ꓢꓴ ꓔꓯ ꓟꓲ ꓬꓲ ꓡꓰ ꓖꓼ ꓒꓬꓱꓽ ꓩꓴ ꓖꓴ꓿ ꓬꓲ ꓠꓬ ꓙꓵꓽ ꓪ ꓙꓳ ꓢꓴ ꓐꓴ ꓔꓯ ꓙꓵꓽ ꓠꓬꓲꓸ ꓕꓲ ꓗꓪ ꓐꓰ ꓙꓳ ꓬꓯꓼ ꓗꓷ ꓢꓲ ꓙ ꓣꓳˍ ꓟ ꓡ ꓞꓳ ꓔꓯ ꓙꓳ ꓟꓳꓻ ꓖꓶˍ ꓡꓳ꓿ ꓦꓲ ꓟꓶ ꓢꓴ ꓔꓯ ꓠꓬ ꓟꓬꓸ ꓟ ꓜꓽ ꓓꓴ ꓡꓰ ꓐꓳ ꓡꓰ ꓝꓲ ꓢꓲ ꓞꓳ ꓐꓳ ꓔꓯ ꓠꓬ ꓬꓲ ꓖꓳ ꓬꓲꓼ ꓙꓰ ꓝꓲˍ ꓡꓳ꓿ ꓣꓳ ꓒꓴꓽ ꓒ ꓐꓴ ꓔꓯ ꓙ ꓟꓳ ꓔ ꓟ ꓡꓰ ꓐꓰ ꓬꓲ ꓠꓬ ꓬꓲ ꓚꓳ ꓑꓸ ꓬꓲ-ꓢꓷ-ꓡꓰ ꓔꓯ ꓬꓲꓼ ꓙˍ ꓡꓳ꓿ ꓮ-ꓐ-ꓡ-ꓦ ꓐꓰ ꓬꓲ ꓞꓲꓼ ꓤ ꓡꓰ ꓤ ꓐꓴ ꓔꓯ ꓕꓲ ꓞꓲꓼ ꓕꓲ ꓑ ꓬꓲ ꓫꓱꓸ ꓤ ꓥꓳ ꓐꓰ ꓐꓯ ꓗꓷꓳ ꓐꓯˍ ꓡꓳ꓿ ꓟ-ꓡꓲ ꓠꓬ ꓬꓲ-ꓡꓲ-ꓫꓸ ꓑꓶꓽ ꓐꓰ ꓦ ꓐ ꓢ ꓟ ꓚꓵ ꓔꓬ ꓗꓷ ꓠꓬ ꓬꓲ ꓦꓲ ꓗꓪ ꓬꓲꓼ ꓙꓰˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓕꓱ ꓕꓲ ꓑ ꓗꓪ ꓠꓬ ꓧꓪ ꓗꓳ ꓓꓵ ꓐꓱ ꓶ ꓔꓬ ꓢ ꓠꓹ ꓟ ꓚꓴ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓥꓳ꓿ ꓮꓽ ꓙꓵ ꓔꓯ ꓧꓪ ꓧꓪ ꓕꓱ ꓕꓲ ꓠꓽ ꓧꓪ ꓗꓳ ꓓꓵ ꓔꓬ ꓢ ꓓꓴ ꓚꓴ ꓔꓯ ꓐꓯ ꓟꓸ ꓖꓶ ꓟ ꓚꓴ ꓗꓪ ꓐꓰ ꓠꓬꓲꓸ ꓠꓬꓲ ꓗꓪ ꓠꓬ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓣꓳ ꓧꓪ ꓗꓳ ꓓꓵ ꓢꓯꓼ ꓜꓳ ꓡ ꓠꓹ ꓟ ꓐꓱ ꓶ ꓮ ꓡꓲ ꓫꓵ ꓔꓯ ꓚ ꓠꓹ ꓔ ꓟ ꓝꓮꓲ ꓠꓬ ꓮ ꓡꓲ ꓫꓵ ꓔꓯ ꓢ ꓟꓳ ꓠꓹ ꓔ ꓟ ꓚꓴ ꓔꓯ ꓐꓯ ꓟꓸ ꓖꓶ ꓩꓴ ꓡ ꓥꓳ꓿ ꓟꓲ ꓛꓬ ꓐꓰ ꓟꓲ ꓦꓲ ꓠꓬ ꓮ ꓕꓯ ꓟꓲ ꓒ ꓡ ꓡ ꓗꓹ ꓟ ꓟꓶ ꓦ ꓦ ꓝꓲ ꓥ ꓟ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓬꓲꓻ ꓙ ꓐꓰ ꓜꓽ ꓓꓴ ꓗꓪ ꓐꓰ ꓕꓲ ꓚ ꓝꓲꓸ ꓠꓶꓽ ꓟ ꓠꓽ ꓒꓬꓱꓼ ꓡ ꓟ ꓜꓳꓽˍ ꓡꓳ꓿ ꓐꓯ-ꓣꓷ-ꓢ ꓐꓰ ꓐꓯ-ꓔꓲ-ꓣꓲ-ꓬ ꓑꓶꓸ ꓓꓴ ꓧꓪꓽ ꓖꓴ ꓜꓲ ꓢꓯꓼ ꓦ ꓚꓱꓹ ꓐꓰ ꓦꓰꓼ ꓟ ꓜꓲ ꓚꓱꓹ ꓐꓴ ꓗꓪ ꓠꓸ ꓓꓵꓽ ꓡ ꓗꓴˍ ꓟ ꓥ ꓡꓳ꓿ ꓖꓳ ꓓꓱ ꓠꓯꓸ ꓗꓪ ꓟ ꓢꓯꓼ ꓟꓬꓱꓽ ꓬꓰ ꓚꓱꓹ ꓐꓰ ꓜꓽ ꓓꓴ ꓜꓲˍ ꓟ ꓚꓱꓹ ꓐꓴ ꓠꓬ ꓮ ꓟꓶ ꓟ ꓡꓰ ꓟꓶ ꓦ ꓦ ꓝꓲ ꓗꓪ ꓟꓬꓽ ꓠꓬꓲ ꓔꓬ ꓟꓽ ꓢ ꓗꓷ ꓡꓰˍ ꓟ ꓑꓶꓸ ꓓꓴ ꓚ ꓓꓵꓽ ꓡꓰˍ ꓟ ꓠꓻ ꓒꓬꓽ ꓡ ꓟ ꓦꓲ ꓞꓲ ꓧꓳꓽˍ ꓟ ꓦꓲ ꓟꓸ ꓜꓲ ꓟꓽ ꓘꓴ ꓟ ꓕꓱ ꓟꓬ ꓫꓵ ꓒꓬꓱꓼ ꓡ ꓗꓴˍ ꓟ ꓥ ꓡꓳ꓿ ꓟꓬꓽ ꓠꓬꓲ ꓠꓬ ꓦꓲ ꓞꓲ ꓧꓳꓹ ꓢ ꓟ ꓑꓶꓸ ꓓꓴ ꓜꓽ ꓓꓴ ꓫꓬꓻ ꓠ ꓔ ꓟ ꓥ ꓢꓲ ꓬꓲ ꓚꓬꓸ ꓥ ꓟꓲ ꓫꓬꓻ ꓠꓹ ꓟ ꓡꓯꓼ ꓒꓯꓹ ꓥ ꓟꓲ ꓢꓲ ꓫꓬꓻ ꓠꓹ ꓟ ꓬꓰ ꓙꓰˍ ꓡꓳ꓿ ꓪꓴꓽ ꓒꓬꓽ ꓠꓲꓹ ꓛꓵꓽ ꓐꓴ ꓔꓯ ꓬꓲ ꓜꓲꓽ ꓜꓽˍ ꓟ ꓢꓲ ꓟꓽ ꓞꓲ ꓐꓶꓽ ꓓꓰ ꓫꓵꓻ ꓡꓰ ꓠ ꓚꓸ ꓗꓷ ꓢꓲ ꓞꓹ ꓞꓹ ꓡꓰ ꓜꓽ ꓠ ꓔ ꓡꓳ꓿ ꓖꓳ ꓡꓱ ꓠꓬꓲ ꓟꓶꓽ ꓦ ꓦ ꓝꓲꓸ ꓕꓯ ꓧꓪ ꓗꓴꓸ ꓓꓵ ꓔꓬ ꓢ ꓠꓹ ꓟ ꓮ ꓡꓲ ꓫꓵꓽ ꓜꓽ ꓠ ꓔ ꓡ ꓐꓯ ꓟ ꓔꓯ ꓐꓯ ꓟꓸ ꓖꓶ ꓩꓴ ꓡ ꓥꓳ꓿ ꓮ ꓟꓶ ꓐꓯ ꓟꓴ ꓖꓶ ꓠꓹ ꓟ ꓚꓱꓹ ꓔꓯ ꓠꓬ ꓦꓯꓸ ꓡꓳ ꓢꓰ ꓬꓰ ꓪꓴꓽ ꓪꓯꓼ ꓢꓯꓼ ꓗꓪ ꓐꓯ ꓔ ꓟ ꓔꓯ ꓕꓲ ꓚ ꓡꓲ ꓢꓴ ꓢꓯꓼ ꓔꓯ ꓠ ꓠꓹ ꓔꓬ ꓢꓴ ꓐꓴ ꓐꓱ ꓶ ꓜꓲ ꓖꓴ ꓜꓳꓽˍ ꓥꓳ ꓐꓰ ꓓꓵꓽ ꓙꓽ ꓢꓲ ꓠꓬꓲ ꓐꓯ ꓟꓸ ꓖꓶ ꓩꓴ ꓡ ꓟ ꓥ ꓡꓳ꓿ ꓟꓵ ꓠꓶꓸ ꓦꓬꓼ ꓠꓬꓲ ꓬꓰ-ꓢꓴ ꓦꓬꓼ ꓠꓬꓲ ꓗꓪ ꓣꓳ ꓜꓽ ꓠ ꓔ ꓟ ꓠꓬ ꓪꓴꓽ ꓒꓬꓽ ꓠꓲꓹ ꓛꓵꓽ ꓐꓰ ꓢꓲ ꓢꓲ ꓡꓳ ꓢꓲ ꓟꓶ ꓦ ꓦ ꓝꓲꓸ ꓕꓯ ꓜꓽ ꓪꓳꓽ ꓡꓳꓸ ꓪꓳꓽ ꓮꓽ ꓟꓬꓹ ꓜꓳꓽˍ ꓟ ꓑꓶꓸ ꓓꓴ ꓣꓳ ꓠꓲꓹ ꓫꓵˍ ꓟ ꓔꓯ ꓜꓽ ꓐ ꓡ ꓟ ꓥ ꓡꓳ꓿ ꓜꓽ ꓜꓽˍ ꓕꓯ ꓪꓴꓽ ꓒꓬꓽ ꓠꓲꓹ ꓛꓵꓽ ꓕꓲ ꓙꓰ ꓥ ꓠꓬ ꓠꓬꓲꓽ ꓙꓰ ꓞꓲ ꓚꓬꓹ ꓢꓲ ꓜꓽ ꓠ ꓔ ꓟ ꓥ ꓡꓳ꓿ ꓢꓲ ꓢꓲ ꓡꓳ ꓢꓲ ꓐꓰ ꓪꓴꓽ ꓒꓬꓽ ꓠꓲꓹ ꓛꓵꓽ ꓐꓴ ꓗꓪ ꓐꓯ-ꓔ-ꓟꓲ ꓐꓲ ꓮꓸ-ꓔꓲ-ꓮꓳ-ꓢꓲ-ꓓꓯ ꓢꓯꓼ ꓮꓽ ꓟꓬꓹ ꓓꓯ ꓟ ꓑꓶꓸ ꓓꓴ ꓖꓳ ꓓꓱ ꓢꓯꓼ ꓙꓳ ꓡ ꓝꓲˍ ꓟ ꓥ ꓡꓳ꓿ ꓝꓮꓲ ꓠꓬ ꓬꓲ ꓪꓴꓽ ꓬꓲꓼ ꓔꓯ ꓮꓽ ꓟꓬꓹ ꓓꓳꓻ ꓖꓶ ꓟꓶꓽ ꓦ ꓦ ꓝꓲꓸ ꓕꓯ ꓚꓬꓹ ꓟ ꓑꓶꓸ ꓓꓴ ꓝꓮꓲ ꓕꓲ ꓚ ꓚ ꓬꓲ ꓒꓽ ꓗꓪ ꓙꓰ ꓠꓲꓹ ꓟꓽ ꓫꓵ ꓠꓴ ꓫꓴꓸ ꓟꓸ ꓗꓪ ꓓꓳ ꓙꓰ ꓠꓲꓹ ꓟꓽ ꓫꓵ ꓟ ꓑꓶꓸ ꓓꓴ ꓬꓲꓼ ꓙ ꓔꓯ ꓮꓽ ꓟꓬꓹ ꓟꓽ ꓓꓳ ꓓꓳ ꓔꓬ ꓗꓴˍ ꓡꓳ꓿ ꓚꓵ ꓚꓵ ꓐꓯ ꓕꓯ ꓠꓽ ꓬꓲꓻ ꓙ ꓔꓯ ꓣꓳ ꓖꓳ ꓓꓱ ꓣꓱꓽ ꓞꓹ ꓟ ꓡꓰ ꓓꓳꓽ ꓠꓽ ꓔ ꓟ ꓥ ꓡꓳ꓿ ꓓꓳꓽˍ ꓕꓯ ꓬꓲꓻ ꓙ ꓡꓰ ꓟꓽ ꓞꓲ ꓪꓳꓽ ꓒꓬꓽ ꓧꓪꓽ ꓕꓲ ꓙꓲꓽ ꓙꓰ ꓔꓯ ꓚꓸ ꓔ ꓟ ꓬꓲ ꓪꓴꓽ ꓬꓲꓼ ꓜꓳꓽ ꓜꓳꓽ ꓚ ꓔ ꓟ ꓮꓸ ꓠꓬꓲ ꓮꓽ ꓙꓵ ꓮꓸ ꓠꓬꓲ ꓠꓳꓹ ꓠꓳ ꓬꓲꓻ ꓞꓹ ꓕꓱ ꓡꓱ ꓣꓳ ꓖꓳ ꓓꓱ ꓐꓱ ꓶ ꓝꓲˍ ꓟ ꓔꓯ ꓓꓳꓽ ꓖꓶ ꓐ ꓡ ꓡꓳ꓿ ꓖꓳ ꓟ ꓡꓰ ꓟꓽ ꓞꓲ ꓟꓵꓽ ꓘꓳꓼ ꓚ ꓕꓯ ꓚ ꓛꓳꓽ ꓒꓲ ꓚ ꓔ ꓟ ꓬꓲ ꓪꓴꓽ ꓬꓲꓼ ꓑꓬꓽ ꓔꓯ ꓟ ꓬꓰ ꓬꓲ ꓕꓱ ꓡꓱ ꓫꓵꓽ ꓔꓯ ꓞꓹ ꓞꓹ ꓡꓰ ꓓꓳꓽ ꓖꓶˍ ꓟ ꓠꓬ ꓟꓷꓽ ꓠꓷꓹ ꓔꓯ ꓫꓬꓻ ꓡꓰ ꓝꓲ ꓢꓲ ꓖꓳ ꓓꓱ ꓔꓯ ꓥ ꓟꓲ ꓢꓯꓼ ꓙꓳ ꓡ ꓝꓲˍ ꓡꓳ꓿ ꓝꓮꓲ ꓕꓲ ꓫꓵꓽ ꓠꓬ ꓑꓳ-ꓐꓯ-ꓳ-ꓔꓲ ꓮꓽ ꓟꓬꓹ ꓙꓳˍ ꓟ ꓜꓽ ꓓꓴ ꓐꓴ ꓔꓯ ꓜꓽ ꓖꓶ ꓟꓶꓽ ꓦ ꓦ ꓝꓲꓸ ꓗꓪ ꓣꓳ ꓚꓳ ꓡꓳ ꓗꓪ ꓣꓳ ꓗꓳ ꓡꓳ ꓗꓪ ꓟꓽ ꓢꓲ ꓫꓸ ꓕꓯ ꓠꓽ ꓜꓽ ꓓꓴ ꓘꓴꓽ ꓠꓯꓸ ꓗꓪ ꓐꓶꓽ ꓓꓲ ꓠꓬ ꓮꓽ ꓟꓬꓹ ꓟꓽ ꓥ ꓡꓰ ꓮ ꓔꓲ ꓠꓽ ꓙꓳˍ ꓟ ꓥ ꓡꓳ꓿ ꓐꓶꓽ ꓓꓲ ꓕꓱ ꓟ ꓑꓶꓸ ꓓꓴ ꓦꓰꓼ ꓞꓲꓼ ꓐꓬ ꓦꓰꓼ ꓞꓲꓼ ꓧꓳꓹ ꓟꓽ ꓗꓷ ꓡꓰ ꓠꓹ ꓟ ꓐꓱ ꓶ ꓠꓬ ꓬꓲ ꓪꓴꓸ ꓚꓱꓹ ꓗꓪ ꓜꓲꓻˍ ꓟ ꓐꓯ-ꓔꓲ-ꓣꓲ-ꓬ ꓐꓶꓽ ꓓꓲ ꓑꓳ-ꓐꓯ-ꓳ-ꓔꓲ ꓮꓽ ꓟꓬꓹ ꓙꓳ ꓠꓽ ꓔ ꓟ ꓥ ꓡꓳ꓿ ꓕꓱ ꓟ ꓐꓱ ꓶ ꓓꓰꓽ ꓛꓵ ꓪꓳꓽ ꓚꓱ ꓡꓽ ꓫꓪ ꓥ ꓟ ꓢꓶꓽ ꓬꓰ ꓟ ꓕꓴ ꓕꓱ ꓡꓱ ꓫꓵꓽ ꓑꓳ-ꓐꓯ-ꓳ-ꓔꓲ ꓮꓽ ꓟꓬꓹ ꓙꓳˍ ꓟ ꓔꓯ ꓜꓽ ꓠꓽ ꓔ ꓟ ꓥ ꓡꓳ꓿ ꓮ ꓡꓲ ꓫꓵꓽ ꓔꓯ ꓠꓬ ꓣꓳ ꓜꓽ ꓟꓳꓻ ꓠ ꓔ ꓡ ꓟꓬꓽ ꓠꓬꓲ ꓠꓬ ꓣꓳ ꓖꓳ ꓓꓱ ꓔꓯ ꓜꓲ ꓖꓴ ꓖꓶˍ ꓟ ꓬꓲ ꓢꓯꓼ ꓠꓲꓹ ꓢꓲ ꓠꓬꓲ ꓠꓸ ꓐꓶꓽ ꓓꓰꓽ ꓓꓯ ꓗꓪ ꓟ ꓜꓽ ꓓꓴ ꓐꓴ ꓔꓯ ꓢ ꓟꓳꓻ ꓠ ꓔ ꓟ ꓥ ꓡꓳ꓿ ꓜꓽ ꓖꓴ ꓘꓶꓽ ꓗꓪ ꓪꓴꓽ ꓓꓰˍ ꓟ ꓜꓽ ꓓꓴ ꓜꓽ ꓖꓴ ꓘꓶꓽ ꓗꓪ ꓪꓴꓽ ꓓꓰˍ ꓟ ꓜꓽ ꓓꓴ ꓥ ꓕ ꓑꓳꓸ ꓠꓬ ꓟꓽ ꓫꓸ ꓫꓵꓽ ꓠꓽ ꓟꓽ ꓥ ꓑꓯꓸ ꓥ ꓟꓲ ꓟꓬꓽ ꓠꓬꓲ ꓠꓬ ꓟꓽ ꓢꓲ ꓫꓸ ꓟ ꓑꓶꓸ ꓓꓴ ꓜꓽ ꓟꓽ ꓜꓳꓽ ꓗꓷ ꓡꓰˍ ꓕꓯ ꓜꓽ ꓓꓴ ꓓꓳꓼ ꓖꓳꓽˍ ꓟ ꓦꓰꓼ ꓞꓲꓼ ꓧꓳꓽˍ ꓟ ꓕꓱ ꓡꓱ ꓒꓬꓱꓼ ꓡ ꓗꓪ ꓡꓳ꓿ ꓖꓳ ꓟ ꓑꓶꓸ ꓓꓴ ꓜꓽ ꓖꓴ ꓘꓶꓽ ꓗꓪ ꓪꓴꓽ ꓓꓰˍ ꓟ ꓜꓽ ꓓꓴ ꓐꓴ ꓔꓯ ꓪꓴꓽ ꓜꓽˍ ꓟ ꓗꓪ ꓐꓰ ꓢ ꓟꓳꓻ ꓠ ꓔ ꓡꓳ꓿ ꓝꓮꓲ ꓕꓲ ꓚꓱꓹ ꓠꓬ ꓡ ꓝꓲ ꓮꓽ ꓘꓶꓸ ꓐꓬ ꓟ ꓜꓽ ꓓꓴ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓙꓲˍ ꓟ ꓐꓰ ꓡ ꓝꓲ ꓐꓬ ꓟ ꓠꓬ ꓡ ꓝꓲ ꓐ ꓟ ꓠꓬ ꓮꓽ ꓘꓶꓸ ꓒꓲꓺˍ ꓟ ꓮꓽ ꓘꓶꓸ ꓪꓽˍ ꓟ ꓥ ꓡꓳ꓿ ꓖꓳ ꓡꓱ ꓥ ꓟꓲ ꓜꓽ ꓗꓷ ꓕꓯ ꓠꓬ ꓦꓰꓼ ꓟ ꓞꓳ ꓞꓹ ꓟ ꓦꓰꓼ ꓟ ꓜꓲ ꓟꓽ ꓘꓴ ꓟ ꓒꓬꓱꓼ ꓡ ꓗꓪ ꓡꓳ꓿ ꓖꓳ ꓡꓱ ꓠꓬꓲ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓜꓲ ꓢ ꓟ ꓜꓽ ꓓꓴ ꓔꓯ ꓟꓬꓽ ꓠꓬꓲ ꓜꓽ ꓠ ꓔ ꓡꓳ꓿ ꓝꓮꓲ ꓕꓲ ꓙꓵꓽ ꓠꓬ ꓧꓪꓽ ꓞꓶꓻ ꓐꓰ ꓡꓱ ꓔ ꓟ ꓜꓽ ꓓꓴ ꓧꓪꓽ ꓞꓶꓻ ꓐꓰ ꓡꓱ ꓔ ꓟ ꓜꓽ ꓓꓴ ꓥ ꓟꓲ ꓬꓲ ꓕꓲ ꓡꓰ ꓥꓳ꓿ ꓦꓰꓼ ꓟ ꓜꓲ ꓢ ꓟ ꓑꓶꓸ ꓓꓴ ꓮꓽ ꓟꓬꓹ ꓜꓽ ꓟ ꓗꓪ ꓐꓰ ꓢ ꓟꓳꓻ ꓠ ꓔ ꓡꓳ꓿ ꓖꓳ ꓓꓱ ꓔꓬ ꓟ ꓢ ꓢꓲ ꓞꓲ ꓚꓵ ꓞꓶꓽ ꓧꓶꓽ ꓝꓲꓸ ꓔꓬ ꓕꓯ ꓟꓽ ꓫ ꓟ ꓧꓪꓽ ꓞꓷꓹ ꓠꓬ ꓡꓲ ꓐꓲ ꓡꓯꓸ ꓐꓲ ꓔꓯ ꓠꓬꓲ ꓟꓵ ꓡꓰ ꓝꓲ ꓞꓰꓻ ꓡ ꓝꓲˍ ꓟ ꓑꓶꓸ ꓓꓴ ꓪ ꓝꓲ ꓔꓬ ꓟꓽ ꓢ ꓗꓷ ꓡꓰ ꓗꓪ ꓡꓳ꓿ ꓟꓽ ꓟꓲ ꓟ ꓜꓽ ꓓꓴ ꓔꓯ ꓥ ꓟꓲ ꓤ ꓟꓳ ꓬꓲ ꓜꓲꓽ ꓑꓯꓸ ꓔ ꓟ ꓜꓽ ꓓꓴ ꓟꓽ ꓟꓲ ꓟꓲ ꓚꓸ ꓔ ꓟ ꓜꓽ ꓓꓴ ꓐꓴ ꓔꓯ ꓤ ꓟꓳ ꓠꓽ ꓔ ꓡꓳ꓿ ꓟꓽ ꓟꓲ ꓕꓲ ꓟꓲ ꓚꓸ ꓔ ꓟ ꓜꓽ ꓓꓴ ꓐꓴ ꓗꓪ ꓠꓻ ꓐꓶꓽ ꓓꓰ ꓔꓯꓹ ꓗꓪ ꓟ ꓑꓶꓸ ꓓꓴ 80 ꓐꓬ 80 ꓧꓳꓹ ꓡ ꓗꓪ ꓟ ꓑꓶꓸ ꓓꓴ ꓥ ꓡꓳ꓿ ꓝꓮꓲ ꓠꓬ ꓪꓴꓽ ꓒꓬꓽ ꓠꓲꓹ ꓛꓵꓼ ꓐꓴ ꓔꓯ ꓬꓲ ꓜꓲꓽ ꓕꓽ ꓙꓽ꓾ ꓪꓴꓽ ꓒꓬꓽ ꓠꓲꓹ ꓛꓵꓼ ꓔꓯ ꓔꓳꓹ ꓜꓽ ꓓꓴ ꓬꓰˍ ꓕꓯ ꓠꓽ ꓬꓲ ꓚ ꓐꓰ ꓫ ꓡꓰ ꓠꓽ ꓞꓲꓽ ꓠꓽ ꓔ ꓡꓳ꓿ ꓚꓸ ꓗꓷ ꓢꓲ ꓜꓽˍ ꓕꓯ ꓠꓽ ꓪꓽ ꓜꓲ ꓜꓲꓽˍ ꓟ ꓥ ꓡꓳ꓿ ꓬꓲ ꓒꓬꓽ ꓐꓴ ꓗꓪ ꓐꓶꓽ ꓓꓰ ꓓꓯꓹ ꓗꓪ ꓟ ꓑꓶꓸ ꓓꓴ ꓜꓽ ꓪ ꓡꓰˍ ꓠꓬ 80 ꓧꓳꓹ ꓡ ꓗꓪ ꓟ ꓑꓶꓸ ꓓꓴ ꓥ ꓡꓳ꓿ ꓮ ꓟꓶ ꓕꓯ ꓠꓬ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓧꓪ ꓗꓴꓸ ꓓꓵ ꓔꓬ ꓢ ꓠꓹ ꓟ ꓐꓱ ꓶ ꓮ ꓡꓲ ꓫꓵꓽ ꓜꓽ ꓠꓹ ꓔ ꓟ ꓔꓯ ꓢꓷꓸ ꓡꓰꓳ꓿ ꓜꓽ ꓓꓴˍ ꓡꓰ ꓟꓽ ꓞꓲ ꓠꓱꓸ ꓐꓯꓼ ꓢ ꓟꓳ ꓠꓽ ꓔ ꓟ ꓚꓱꓹ ꓐꓴ ꓠꓬ ꓜꓽ ꓓꓴ ꓔꓯ ꓢꓲꓽ ꓫꓬ ꓡꓰ ꓝꓲ꓾ ꓬꓲ ꓚ ꓔꓯ ꓫꓬ ꓡꓰ ꓝꓲ꓾ ꓟꓽ ꓠꓽ ꓠꓽ ꓡꓯꓼ ꓒꓯꓹ ꓞꓲꓽ ꓢꓲꓽ ꓢꓲꓽ ꓫꓬ ꓫꓬ ꓡꓰ ꓗꓷ ꓔ꓿ ꓠꓱ ꓫꓴꓸ ꓟꓸ ꓗꓪ ꓜꓽ ꓓꓴ ꓪꓴꓻ ꓜꓽ ꓟ ꓔꓯ ꓢ ꓟꓳ꓿ ꓜꓽ ꓠꓲꓹ ꓫꓵꓽ ꓡ ꓕꓯ ꓟꓲ ꓢꓲꓽ ꓫꓬ ꓟ ꓗꓪ ꓡꓰ ꓪꓴꓻ ꓜꓽ꓾ ꓜꓽ ꓓꓴ ꓐꓴ ꓔꓯ ꓞꓹ ꓞꓹ ꓡꓰ ꓜꓽ꓿ ꓮꓽ ꓙꓵ ꓢꓴ ꓗꓹ ꓞꓲꓽ ꓔꓬ ꓢ ꓟ ꓢꓶ ꓓꓰ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓫꓸ ꓢꓴ ꓟꓶ ꓢꓴˍ ꓐꓰ ꓫꓸ ꓕꓱˍ ꓟ ꓚꓱꓽ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱˍ ꓟ ꓙꓲꓽ ꓗꓪ ꓠꓬ ꓑ ꓫꓬꓼ ꓮꓽ ꓟꓬꓹ ꓐꓱ ꓶ ꓙꓲ ꓖꓴ ꓙꓳˍ ꓟ ꓐꓯˍ ꓟ ꓔꓯ ꓬꓲ ꓓꓵ ꓛꓬ ꓢꓷ ꓐꓯ ꓟꓸ ꓖꓶ ꓓꓴ ꓥꓳ꓿ ꓑ ꓫꓬꓼ ꓮꓽ ꓟꓬꓹ ꓐꓱ ꓶ ꓙꓲ ꓖꓴ ꓙꓳˍ ꓟ ꓐꓯˍ ꓟ ꓠꓬ ꓟꓬꓱꓽ ꓔꓯ ꓥ ꓟꓲ ꓐꓯ ꓠꓲꓹ ꓫꓵˍ ꓟ ꓥ ꓪ꓾ ꓶꓻ ꓤ ꓶꓻ ꓟꓲ ꓔꓯ ꓥ ꓟꓲ ꓐꓯ ꓠꓲꓹ ꓫꓵˍ ꓟ ꓥ ꓪ꓾ ꓖꓳ ꓟ ꓡꓰ ꓟꓽ ꓞꓲ ꓬꓲ ꓔꓶꓸ ꓬꓲ ꓖ ꓔꓯ ꓥ ꓟꓲ ꓐꓯ ꓠꓲꓹ ꓫꓵˍ ꓟ ꓥ ꓪ꓿ ꓕꓱ ꓡꓰ ꓑ ꓫꓬꓼ ꓮꓽ ꓟꓬꓹ ꓐꓱ ꓶ ꓙꓲ ꓖꓴ ꓙꓳˍ ꓟ ꓐꓯˍ ꓟ ꓠꓬ ꓞꓳ ꓤ ꓕꓲ ꓣꓳ ꓡꓰ ꓕꓲ ꓣꓳ ꓐꓱ ꓶ ꓙꓲ ꓖꓴ ꓙꓳˍ ꓟ ꓡꓰ ꓟꓽ ꓞꓲ ꓑ ꓢꓯꓼ ꓮꓽ ꓙꓵ ꓐꓱ ꓶ ꓙꓲ ꓖꓴ ꓙꓳˍ ꓟ ꓟꓬꓱꓽ ꓕꓲ ꓫꓵꓽ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓑꓶꓸ ꓓꓴ ꓠꓲ ꓞꓳ ꓤ ꓮꓽ ꓟꓬꓹ ꓐꓱ ꓶ ꓙꓲ ꓖꓴ ꓙꓳˍ ꓟ ꓐꓯˍ ꓟ ꓠꓯꓸꓼ ꓗꓪ ꓠꓬ ꓑ ꓫꓬꓼ ꓮꓽ ꓟꓬꓹ ꓐꓱ ꓶ ꓟꓬꓱꓽ ꓬꓰˍ ꓟ ꓙꓲ ꓗꓪ ꓕꓲ ꓣꓳˍ ꓓꓰ ꓟꓬꓱꓽ ꓬꓰ ꓢꓲ ꓪ ꓓꓻˍ ꓟ ꓟꓽ ꓥ꓿ ꓞꓳ ꓤ ꓕꓲ ꓣꓳ ꓡꓰ ꓕꓲ ꓣꓳ ꓠꓲꓹ ꓟ ꓓꓵꓽ ꓙꓽ ꓗꓴꓸ ꓔ ꓟ꓾ ꓞꓳ ꓤ ꓕꓲ ꓣꓳ ꓡꓰ ꓕꓲ ꓣꓳ ꓬꓲ ꓠꓯꓸꓼ ꓗꓪ ꓬꓰ ꓐ ꓡ ꓟ ꓫꓱꓸ ꓤ ꓠꓲꓹ ꓠꓵ ꓠꓲꓹ ꓔꓱꓹ ꓚꓵˍ ꓟ ꓬꓰ ꓖꓶ ꓐ ꓡ ꓟ ꓕꓱ ꓟ ꓮꓽ ꓙꓵ ꓙꓲ-ꓢꓴ ꓢꓲꓽ ꓒ ꓐꓴ ꓡꓰ ꓙꓽ ꓗꓷ ꓔ ꓟ ꓓꓯꓽ ꓢꓲ ꓗꓪ ꓣꓳ ꓚꓬ ꓡꓳ꓿ ꓞꓳ ꓤ ꓕꓲ ꓣꓳˍ ꓓꓰ ꓟꓽ ꓥ ꓠꓬ ꓞꓳ ꓜꓴꓻ ꓕꓲ ꓜꓴˍ ꓓꓰꓽ ꓞꓳ ꓤ ꓮꓽ ꓟꓬꓹ ꓐꓲ ꓶ ꓟꓬꓱꓽ ꓬꓰ ꓟꓽ ꓐ ꓡ꓿ ꓑ ꓫꓬꓼ ꓮꓽ ꓙꓵ ꓓꓵꓽ ꓙˍ ꓟ ꓐꓰ ꓢꓯꓼ ꓕꓵꓼ ꓶ ꓧꓶˍ ꓟ ꓐꓰ ꓪꓽ ꓡꓯꓽ ꓧꓳ ꓫꓱꓸ ꓡꓯꓽ ꓘꓳˍ ꓟ ꓙꓳ ꓠꓬꓲ ꓔ ꓡꓳ꓿ ꓔꓲ ꓒ ꓪꓸ ꓔꓲ ꓬꓳ-ꓦ 20 ꓡꓰ ꓐꓯˍ ꓟ ꓠꓬ ꓞꓳ ꓤ ꓮꓽ ꓟꓬꓹ ꓐꓲ ꓶ ꓙꓲ ꓖꓴ ꓙꓳˍ ꓟ ꓐꓯˍ ꓟ ꓬꓲ ꓟꓸ ꓟꓲꓽ ꓗꓪ ꓠꓬ ꓑ ꓫꓬꓼ ꓠꓯꓸꓼ ꓗꓪ ꓟ ꓕꓲ ꓣꓳ ꓡꓰ ꓕꓲ ꓣꓳ ꓚꓲꓸ ꓛꓬ ꓟꓬꓱꓽ ꓬꓲ ꓐꓵꓽ ꓐꓵꓽˍ ꓟ ꓐꓰ ꓕꓱ ꓡꓱ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓠꓯꓸꓼ ꓗꓪ ꓐꓰ ꓚꓲꓸ ꓛꓬ ꓐꓲ ꓶ ꓪꓺ ꓙꓵꓽ ꓪꓽ ꓙꓳˍ ꓟ ꓕꓱ ꓟ ꓔꓯ ꓐꓯ ꓠꓲꓹ ꓫꓵˍ ꓟ ꓥ ꓡꓳ꓿ ꓖꓳ ꓟ ꓑꓶꓸ ꓓꓴ ꓠꓲ ꓗꓴꓷꓼ ꓓꓰ ꓙꓲꓽ ꓢꓴ ꓢꓲꓽ ꓒ ꓐꓴ ꓠꓬ ꓑ ꓫꓬꓼ ꓕꓲ ꓣꓳ ꓡꓰ ꓕꓲ ꓣꓳ ꓔꓯ ꓑ ꓫꓬꓼ ꓮꓽ ꓟ ꓔꓯ ꓥ ꓟꓲ ꓟꓬꓽ ꓠꓬꓲꓸ ꓬꓲ ꓐꓶꓹ ꓙꓵꓽ ꓪꓽ ꓪ ꓠꓹ ꓟ ꓟꓬꓽ ꓠꓬꓲꓸ ꓬꓲ ꓐꓶꓹ ꓪꓺ ꓙꓵꓽ ꓪꓽ ꓑꓯꓹ ꓟꓶ ꓠꓹ ꓟ ꓕꓱ ꓡꓱ ꓫꓵꓽ ꓠꓲꓹ ꓟ ꓐꓽˍ ꓟ ꓟꓽ ꓙꓳ ꓙꓳ꓿ ꓮꓽ ꓟ ꓔꓯ ꓥ ꓟꓲ ꓘꓶꓽˍ ꓟ ꓟꓽ ꓙꓳ ꓙꓳ꓿ ꓮꓽ ꓙꓵ ꓐꓲ ꓶ ꓙꓲ ꓖꓴ ꓙꓳˍ ꓟ ꓠꓯꓸꓼ ꓗꓪ ꓢꓯꓼ ꓕꓵꓼ ꓠꓹ ꓟ ꓟꓬꓱꓽ ꓬꓰ ꓠ ꓗꓹ ꓡꓳ꓿ ꓢꓯꓼ ꓕꓵꓼ ꓠ ꓗꓹ ꓡꓳ꓿ ꓔꓱꓹ ꓚꓵˍ ꓟ ꓐꓰ ꓕꓲ ꓡꓲꓹꓼ ꓪꓺ ꓙꓵꓽ ꓪꓽ ꓙꓳˍ ꓟ ꓕꓱ ꓡꓱ ꓫꓵꓽ ꓠꓯꓸꓼ ꓗꓪ ꓟꓬꓽ ꓠꓬꓲ ꓐꓶꓹ ꓠꓬꓲ ꓪ ꓠꓹ ꓟ ꓙꓵꓽ ꓪꓽ ꓟꓽ ꓙꓳˍ ꓟ ꓞꓳ ꓤ ꓔꓯ ꓟꓬꓽ ꓠꓬꓲ ꓢꓯꓼ ꓕꓵꓼ ꓖꓶ ꓠ ꓗꓹ ꓡꓳ꓿ ꓬꓲ ꓪꓽ ꓐꓲ ꓶ ꓙꓽ ꓖꓶ ꓠ ꓗꓹ ꓡꓳ ꓐꓰ ꓟꓸ ꓖꓶ ꓡ ꓡꓳ꓿ ꓐꓯ ꓟꓴ ꓢꓷꓸˍ ꓟ ꓠꓬ ꓙꓲ-ꓢꓴ ꓢꓲꓽ ꓒ ꓐꓴ ꓠꓬ ꓫꓸ ꓢꓴ ꓟꓶꓽ ꓢꓴ ꓔꓯ ꓟꓬꓽ ꓠꓬꓲ ꓐꓶꓹ ꓠꓬꓲ ꓬꓲꓻ ꓙ ꓠ ꓡꓳꓼ ꓥ꓾ ꓢꓯꓼ ꓕꓵꓼ ꓖꓶ ꓠ ꓡꓳꓼ ꓥ꓾ ꓔꓳꓹ ꓙ ꓠ ꓡꓳꓼ ꓥ ꓐꓯˍ ꓟ ꓥ ꓡꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓞꓳ ꓤ ꓕꓲ ꓣꓳ ꓡꓰ ꓕꓲ ꓣꓳ꓾ ꓞꓳ ꓦꓲ ꓕꓲ ꓦꓲ ꓡꓰ ꓕꓲ ꓦꓲ꓾ ꓞꓳ ꓜꓴꓻ ꓕꓲ ꓜꓴ ꓡꓰ ꓕꓲ ꓜꓴ꓾ ꓕꓱ ꓡꓰ ꓬꓲ ꓣꓳ ꓬꓲ ꓦꓲ ꓬꓲ ꓜꓴ ꓐꓰ ꓕꓱ ꓡꓰ ꓬꓰ ꓢꓲ ꓞꓳ ꓤ ꓠꓬ ꓢꓯꓸ ꓔꓬ ꓟ ꓥ ꓡꓳ꓿ ꓔꓶ ꓔ ꓟ ꓥ ꓡꓳ꓿ ꓕꓱ ꓡꓱ ꓬꓲ ꓜꓴ ꓬꓲ ꓟꓯꓼ ꓠꓬ ꓚꓲꓸ ꓛꓬ ꓢꓯꓼ ꓕꓵꓼˍ ꓟ ꓗꓪ ꓐꓰ ꓝꓴꓲ ꓚꓬꓸ ꓟ ꓞꓳ ꓤ ꓕꓲ ꓣꓳ ꓐꓰ ꓢꓯꓸ ꓔꓬ ꓟꓶ ꓠꓹ ꓟ ꓢꓯꓼ ꓕꓵꓼ ꓠꓹ ꓟ ꓢꓯꓼ ꓪꓽ ꓙꓳˍ ꓢꓲ ꓞꓳ ꓤ ꓕꓲ ꓣꓳ ꓡꓰ ꓕꓲ ꓣꓳ ꓕꓲ ꓦꓲ ꓡꓰ ꓕꓲ ꓦꓲ ꓬꓲ ꓜꓴ ꓬꓲ ꓟꓯꓼ ꓮꓽ ꓙꓵ ꓠꓬ ꓐꓲ ꓜꓲꓼˍ ꓟ ꓙꓲ ꓖꓴ ꓙꓳˍ ꓟ ꓔꓯ ꓗꓴꓷꓼ ꓙꓲ-ꓢꓴ ꓢꓲꓽ ꓒ ꓐꓴ ꓠꓬ ꓬꓲꓻ ꓖꓶ ꓠꓹ ꓟ ꓢꓯꓼ ꓕꓵꓼ ꓠ ꓡꓳꓼ ꓥ꓿ ꓕꓱ ꓟ ꓠꓬ ꓞꓳ ꓙꓳ ꓢꓯꓸ ꓔꓬ ꓟ ꓠꓯꓸꓼ ꓗꓪ ꓚꓵ ꓚꓵ ꓙꓲ ꓖꓴ ꓙꓳˍ ꓟ ꓔꓯ ꓬꓲꓻ ꓠꓹ ꓟ ꓟꓬꓱꓽ ꓓꓽ ꓟ ꓥ ꓡꓳ ꓐꓰ ꓟꓸ ꓖꓶ ꓡ ꓡꓳ꓿ ꓖꓳ ꓟ ꓑꓶꓸ ꓓꓴ ꓠꓲ ꓞꓳ ꓤ ꓮꓽ ꓟꓬꓹ ꓐꓲ ꓶ ꓙꓲ ꓖꓴ ꓙꓳˍ ꓟ ꓢ ꓫꓵꓽ ꓠꓬ ꓕꓲ ꓠꓬ ꓞꓳ ꓤ ꓕꓲ ꓣꓳ ꓡꓰ ꓕꓲ ꓣꓳ ꓞꓳ ꓤ ꓟꓬꓱ ꓓꓳꓽ ꓔꓯ ꓒꓵꓽ ꓗꓹ ꓬꓰ ꓠꓹ ꓟ꓾ ꓠꓬꓲꓽ ꓫꓵꓽ ꓕꓲ ꓫꓵꓽ ꓠꓬ ꓑ ꓫꓬꓼ ꓮꓽ ꓙꓵ ꓐꓱ ꓶ ꓙꓲ ꓖꓴ ꓙꓳˍ ꓟ ꓐꓰ ꓪꓴꓽ ꓡ ꓟꓳꓻ ꓡ ꓠꓹ ꓟ ꓚꓱꓹ ꓢ ꓫꓵꓽ ꓠꓬ ꓔꓱꓹ ꓚꓵˍ ꓟ ꓙꓵꓽ ꓗ ꓡꓰ ꓞꓳ ꓤ ꓮꓽ ꓙꓵ ꓔꓯ ꓙꓵꓽ ꓪ ꓠꓹ ꓟ ꓚꓱꓹ ꓕꓱ ꓟ ꓢ ꓫꓵꓽ ꓠꓬ ꓟꓽ ꓓ ꓬꓸ ꓠꓬꓲˍ ꓟ ꓥ ꓐꓷ꓿ ꓧꓪ ꓧꓪ ꓕꓱ ꓕꓲ ꓙꓵꓹ Dialogue with the Poor ꓫꓸ ꓢꓴ ꓟꓶꓽ ꓢꓴˍ ꓐꓰ ꓫꓸ ꓕꓱˍ ꓟ ꓙꓵꓽ ꓗꓪ ꓠꓬ ꓧꓪꓽ ꓒꓴ ꓫꓵꓽ ꓥꓳꓽ ꓗꓪ ꓚꓳꓸ ꓠꓲ ꓢꓴ ꓪꓸ ꓐꓯˍ ꓟ ꓫꓸ ꓪ ꓘꓶꓽ ꓕꓱ ꓕꓲ ꓘꓶꓽ ꓔꓯ ꓟꓳꓸ ꓟꓸ ꓖꓶ ꓠꓲꓹ ꓫꓵˍ ꓡꓳ꓿ ꓣꓳ ꓫꓸ ꓢꓴ ꓟꓶꓽ ꓢꓴ ꓫꓸ ꓓ ꓟ ꓗꓪ ꓐꓰ ꓡꓲꓹ ꓙꓰ ꓠꓹ ꓟ ꓐꓱ ꓶ ꓠꓬ ꓪꓴꓽ ꓡ ꓟꓴ ꓡ ꓠꓹ ꓟ ꓬꓰ ꓠꓹ ꓟ ꓬꓴꓻ ꓚꓰˍ ꓡꓳ꓿ ꓕꓱ ꓡꓰ ꓪꓴꓽ ꓡ ꓟꓴ ꓡ ꓠꓹ ꓟ ꓬꓰˍ ꓕꓯ ꓢꓴ-ꓔꓯ-ꓙꓲ ꓑ-ꓡꓯ-ꓠꓲ ꓐꓯˍ ꓟ ꓪꓴꓽ ꓡ ꓟꓴ ꓡ ꓓꓴ ꓐꓱ ꓶ ꓬꓲ ꓚꓱꓹ ꓙꓳ ꓙꓳ ꓡꓰ ꓬꓰ ꓠꓹ ꓟ ꓟꓬꓱꓽ ꓔꓯ ꓬꓲ ꓐꓬꓱꓽ ꓐꓳ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓕꓱ ꓡꓱ ꓐꓳ ꓦ ꓕꓯꓽ ꓢꓲ ꓠꓬꓲ ꓣꓳꓽ ꓠꓬ ꓪꓴꓽ ꓡ ꓟꓴ ꓡ ꓓꓴ ꓙꓳ ꓡ ꓓꓴ ꓥꓳ꓿ ꓕꓱ ꓡꓱ ꓪꓴꓽ ꓡ ꓟꓴ ꓡ ꓓꓴ ꓬꓲ ꓚꓱꓹ ꓐꓬꓱꓽ ꓐꓳˍ ꓕꓯ ꓣꓳꓽ ꓠꓬ ꓟꓽ ꓓ ꓬꓸ ꓚꓲˍ ꓟ ꓮꓸ ꓫꓵ ꓥꓯ ꓐꓯ ꓠꓬ ꓮ ꓡꓲ ꓢꓲ ꓠꓲ ꓐꓬꓱꓽ ꓐꓳ ꓓꓴ ꓥꓯ꓿ ꓕꓱ ꓡꓱ ꓓꓵꓽ ꓙꓽˍ ꓕꓯ ꓣꓳꓽ ꓕꓱ ꓕꓲ ꓑꓹ ꓗꓪ ꓢꓴ ꓪꓸ ꓐꓯˍ ꓟ ꓮꓽ ꓘꓶꓸ ꓬꓴꓻ ꓚꓲˍ ꓐꓷ꓿ ꓢꓴ ꓪꓸ ꓐꓯˍ ꓟ ꓠꓬ ꓧꓪꓽ ꓒꓴ ꓫꓵꓽ ꓥꓳꓽ ꓡꓲ ꓘꓶꓽ ꓥ ꓡꓳ꓿ ꓮꓸ ꓫꓵ ꓥꓯ ꓐꓯˍ ꓠꓬ SWOT ꓐꓯˍ ꓟ ꓥ ꓐꓷ꓿ ꓕꓱ ꓟ ꓡꓲ ꓘꓶꓽ ꓔꓯ ꓓꓵꓽ ꓙꓽ ꓢꓲ ꓬꓲꓻ ꓕꓯꓽ ꓢꓲ ꓠꓲ ꓣꓳꓽ ꓪꓴꓽ ꓡ ꓟꓴ ꓡ ꓓꓴ ꓚꓱꓹ ꓐꓳˍ ꓟ ꓐꓬꓱꓽ ꓠꓬ ꓬꓲ ꓟꓸ ꓟꓲ ꓓꓳˍ ꓟ ꓚꓵ ꓚꓵ ꓪꓴꓽ ꓡ ꓟꓴ ꓡ ꓓꓴ ꓔꓯ ꓛꓲ ꓐ ꓡ ꓟ ꓛꓳ ꓚꓱꓹ ꓐꓬꓱꓽ ꓛꓱꓼ ꓡ ꓓꓴ ꓥꓳ꓿ ꓬꓲ ꓪꓴꓸ ꓕꓲ ꓟ ꓟ ꓠꓬ ꓮꓸ ꓫꓵ ꓥꓯ ꓐꓯ ꓠꓬ S ꓐꓯ ꓟ ꓠꓬ ꓢꓴ-ꓕ-ꓣꓯ ꓐꓯ ꓟ ꓥ ꓡꓳ꓿ ꓢꓯꓼ ꓪꓽ ꓐꓯ ꓟ ꓥ ꓐꓷ꓿ ꓮꓸ ꓫꓵ ꓔꓯ ꓐꓯ ꓠꓲꓹ ꓫꓵˍ ꓥꓯ ꓐꓯ ꓠꓬ ꓣꓳ ꓠꓯꓸꓼ ꓗꓪ ꓢꓯꓼ ꓪꓽ ꓙꓳˍ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓪꓽ ꓙꓱ ꓜꓲꓼ ꓓꓴ ꓕꓲ ꓟ ꓔꓯ ꓣꓳ ꓮ ꓡꓲ ꓢꓲ ꓬꓰ ꓠꓹ ꓟ ꓣꓳ ꓓꓵꓽ ꓙˍ ꓕꓯ ꓕꓲ ꓫꓵꓽ ꓠꓬ ꓣꓳ ꓠꓬ ꓣꓳ ꓠꓯꓸꓼ ꓗꓪ ꓢꓳ ꓓ ꓟ ꓞꓳ ꓤ ꓔꓬ ꓥ꓿ ꓠꓬꓲꓽ ꓫꓵꓽ ꓠꓬ ꓢꓳ ꓔꓶꓸ ꓢꓳ ꓦꓲ ꓪꓽ ꓘꓴ ꓦꓲ ꓗꓪ ꓙꓳˍ ꓡꓳ꓿ ꓢ ꓫꓵꓽ ꓕꓲ ꓫꓵꓽ ꓠꓬ ꓜ ꓤ ꓔꓶꓸ ꓜ ꓚꓸ ꓔꓶꓸ ꓜ ꓚꓸ ꓢꓴ ꓕꓱ ꓡꓰ ꓔꓬ ꓡꓳ꓿ ꓖꓳ ꓟ ꓡꓰ ꓐꓰ ꓕꓲ ꓡꓰ ꓙꓳˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓠꓬ ꓢꓯꓼ ꓪꓽ ꓥ ꓡꓳ꓿ ꓠꓬꓲꓽ ꓫꓵꓽ ꓕꓲ ꓫꓵꓽ ꓠꓽ ꓠꓬ ꓮꓸ ꓫꓵ ꓥꓯ ꓐꓯ ꓠꓯ ꓪꓲ-ꓗꓷ-ꓠꓯ-ꓢꓲ ꓐꓯ ꓟ ꓕꓱ ꓟ ꓠꓬ ꓮꓸ ꓫꓵ ꓥꓯ ꓐꓯ ꓠꓬ ꓢꓯꓼ ꓐꓽˍ ꓟ ꓢꓯꓼ ꓟꓽ ꓙꓳˍ ꓟ ꓢꓯꓼ ꓠꓱꓸ ꓓ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓢꓳ ꓜꓲꓼ ꓓꓴ ꓕꓲ ꓟ ꓒꓴꓽ ꓐꓯ ꓕꓯ ꓣꓳ ꓠꓯꓸꓼ ꓗꓪ ꓟꓸ ꓢꓴ ꓟꓸ ꓗꓴꓸ ꓢꓴ ꓟꓽ ꓙꓳ꓿ ꓖꓳ ꓟ ꓠꓬ ꓣꓳꓽ ꓠꓯꓸꓼ ꓗꓪ ꓢꓯꓼ ꓐꓽˍ ꓟ ꓥ ꓡꓳ꓿ ꓖꓳ ꓟ ꓡꓰ ꓟꓽ ꓞꓲ ꓢꓳꓸ ꓜꓲꓼ ꓓꓴ ꓕꓱ ꓟ ꓗꓪ ꓜꓱꓽ ꓠꓹ ꓟ ꓣꓱꓽ ꓠꓹ ꓟ ꓒꓴ ꓤ ꓫꓵꓻ ꓤ ꓟꓽ ꓙꓳ ꓟꓽ ꓡꓳꓼ꓿ ꓕꓱ ꓟ ꓥ ꓟꓲ ꓠꓱꓸ ꓔ ꓟ ꓢꓯꓼ ꓐꓽˍ ꓟ ꓥ ꓡꓳ꓿ ꓖꓳ ꓟ ꓡꓰ ꓐꓰ ꓕꓲ ꓡꓰ ꓣꓳꓽ ꓠꓯꓸꓼ ꓗꓪ ꓢꓯꓼ ꓐꓽˍ ꓟ ꓮꓽ ꓟꓬꓹ ꓫꓵꓽ ꓙꓳˍ ꓐꓷˍ ꓥꓳ꓿ ꓖꓳ ꓟ ꓔꓯ ꓢꓯꓼ ꓐꓽˍ ꓟ ꓢꓯꓼ ꓟꓽ ꓙꓳˍ ꓟ ꓢꓯꓼ ꓠꓱꓸ ꓔ ꓟ ꓐꓯˍ ꓟ ꓥ ꓡꓳ꓿ ꓢ ꓫꓵꓽ ꓕꓲ ꓫꓵꓽ ꓠꓬ ꓳ ꓐꓯˍ ꓟ ꓠꓽ ꓠꓲ ꓮꓳ-ꓑꓳ-ꓚꓴ-ꓠꓲ-ꓔꓲ-ꓢ ꓐꓯˍ ꓟ ꓥ ꓡꓳ꓿ ꓕꓱ ꓟ ꓠꓬ ꓪꓺ ꓙꓵꓽ ꓪ ꓙꓳˍ ꓟ ꓪꓺ ꓠꓹ ꓟ ꓬꓲ ꓚꓱꓹ ꓙꓳˍ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓕꓱ ꓠꓬꓲꓽ ꓦꓬꓼ ꓠꓬ ꓢꓲꓽ ꓛꓱꓹ ꓥ ꓟ ꓪꓴꓸ ꓠꓬꓲ ꓠꓲ ꓟꓽ ꓦ ꓤꓯꓼ ꓡ ꓓꓴ ꓟꓽ ꓙꓳ꓿ ꓢꓳ ꓜꓲꓼ ꓓꓴ ꓕꓱ ꓟ ꓢꓳ ꓠꓬ ꓮꓽ ꓘꓶꓸ ꓙꓲˍ ꓟ ꓙꓲ ꓥ ꓡꓳ꓿ ꓖꓳ ꓟ ꓡꓰ ꓟꓽ ꓞꓲ ꓗꓴꓷꓼ ꓘꓴꓽ ꓗꓪ ꓘꓶꓻ ꓡꓶꓽ ꓓꓴ ꓥ ꓟꓲ ꓟꓽ ꓙꓳ꓿ ꓕꓱ ꓟ ꓢꓳ ꓓꓳ ꓡꓰˍ ꓠꓬ ꓣꓳꓽ ꓬꓲꓻ ꓔ ꓟ ꓠꓬ ꓧꓪꓸ ꓡꓰ ꓓꓴ ꓮꓽ ꓟꓬꓹ ꓙꓳˍ ꓡꓳ꓿ ꓔꓯ ꓥꓳꓽ ꓐꓯ ꓠꓬ ꓣꓳꓽ ꓢꓳ ꓓꓳ ꓡꓰ ꓢꓲ ꓠꓲ ꓬꓲꓻ ꓔ ꓟ ꓔꓶ ꓫꓵꓽ ꓔꓶ ꓙꓰꓽ ꓔꓶ ꓤ ꓠꓬꓲ ꓔ ꓟ ꓠꓬ ꓕꓱ ꓕꓲ ꓔꓶꓸ ꓗꓪ ꓣꓳꓽ ꓔꓶ ꓟꓶ ꓢꓯꓸ ꓟ ꓐꓰ ꓟꓶꓽ ꓘꓳꓼ ꓠꓬ ꓮꓽ ꓘꓶꓸ ꓪꓽ ꓡꓯꓽ ꓘꓳ ꓫꓱꓹ ꓡꓯꓽ ꓘꓳ ꓢꓲ ꓠꓲ ꓬꓲ ꓢꓶꓽ ꓮꓽ ꓟꓬꓹ ꓓꓱꓼ ꓡ ꓮꓽ ꓟꓬꓹ ꓫꓬ ꓟꓶ ꓠꓹ ꓟ ꓬꓲ ꓚꓱꓹ ꓙꓳˍ ꓡꓳ꓿ ꓖꓳ ꓟ ꓡꓰ ꓟꓽ ꓞꓲ ꓪ ꓡ ꓠꓬꓲ ꓔ ꓟ ꓢꓷꓸ ꓢꓶꓽ ꓡꓳ ꓢꓶꓽ ꓖꓳ ꓟ ꓥ ꓟꓲ ꓪꓽ ꓔꓶꓸ ꓙꓳ ꓬꓲ ꓒꓵꓽ ꓥ ꓟꓲ ꓙꓳ꓿ ꓖꓳ ꓟ ꓪꓴꓸ ꓠꓬꓲ ꓠꓲ ꓕꓱ ꓟ ꓠꓬ ꓪ ꓚꓱꓹ ꓮꓽ ꓟꓬꓹ ꓙꓳˍ ꓟ ꓕꓱ ꓡꓱ ꓫꓵꓽ ꓙꓳˍ ꓡꓳ ꓐꓯˍ ꓟ ꓔꓯ ꓐꓯ ꓠꓲꓹ ꓫꓵˍ ꓟ ꓥ ꓡꓳ꓿ ꓬꓲ ꓟꓶꓽ ꓗꓪ ꓕ-ꓣꓯ ꓐꓯˍ ꓟ ꓠꓬ ꓗꓽ ꓕ ꓟ ꓟꓽ ꓥ ꓠꓬ ꓣꓳꓽ ꓔꓯ ꓚꓳꓽ ꓔ ꓟ ꓣꓳꓽ ꓬꓰ ꓠꓹ ꓟ ꓟꓬꓱꓽ ꓔꓯ ꓗꓽ ꓕ ꓟ ꓙꓳˍ ꓟ ꓔꓯ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓕꓱ ꓟ ꓢꓳ ꓜꓲꓼ ꓓꓴ ꓠꓯꓸꓼ ꓗꓪ ꓢꓳ ꓢꓳ ꓠꓬ ꓡ ꓠꓹ ꓟ ꓐꓰ ꓮꓽ ꓘꓶꓸ ꓫꓸ꓿ ꓖꓳ ꓟ ꓡꓰ ꓟꓽ ꓞꓲ ꓗꓴꓷꓼ ꓘꓴꓽ ꓗꓪ ꓟ ꓫꓵꓽ ꓪꓴ ꓕꓱ ꓡꓱ ꓫꓵꓽ ꓥ ꓟꓲ ꓙꓳ꓿ ꓖꓳ ꓟ ꓡꓰ ꓟꓽ ꓞꓲ ꓠꓻ ꓫꓵꓽ ꓠꓻ ꓙꓰꓽ ꓮ ꓟꓶ ꓣꓳꓽ ꓢꓷꓸ ꓔ ꓟ ꓧꓶꓽ ꓟꓵꓽ ꓗꓪ ꓠꓻ ꓫꓵꓽ ꓠꓻ ꓙꓰꓽ ꓥ ꓟꓲ ꓙꓳˍ ꓟ ꓪꓴꓸ ꓠꓬꓲ ꓠꓲ ꓖꓳ ꓟ ꓔꓯ ꓥ ꓟꓲ ꓙꓴ ꓢꓷꓸ ꓢꓳ ꓜꓲꓼ ꓮꓽ ꓙꓵ ꓢꓳ ꓜꓲꓼ ꓓꓴ ꓗꓪ ꓡ ꓟꓽ ꓐ ꓡ ꓥ ꓢꓶ ꓐꓯˍ ꓟ ꓕꓱ ꓡꓱ ꓫꓵꓽ ꓗꓽ ꓕ ꓓꓴ ꓮꓽ ꓟꓬꓹ ꓕꓱ ꓡꓱ ꓙꓳˍ ꓟ ꓔꓯ ꓐꓯ ꓠꓲꓹ ꓫꓵˍ ꓟ ꓥ ꓡꓳ꓿ ꓖꓳ ꓕꓯ ꓣꓳꓽ ꓠꓬꓲꓸ ꓠꓬꓲ ꓙꓽ ꓟꓶ ꓠꓬꓲ ꓔ ꓟ ꓕꓱ ꓟ ꓮꓽ ꓙꓵ ꓔꓯ ꓢꓳꓼ ꓢꓲ ꓠꓲ ꓣꓳꓽ ꓬꓰ ꓠꓬꓲ ꓔ ꓟ ꓟꓬꓱꓽ ꓠꓬ ꓮꓸ ꓫꓵ ꓥ ꓐꓯ ꓠꓬ ꓣꓳꓽ ꓢꓯꓼ ꓟꓽ ꓙꓳˍ ꓟ ꓢꓯꓼ ꓐꓽˍ ꓟ ꓠꓱꓸ ꓔ ꓟ ꓠꓬ ꓮꓸ ꓫꓵ ꓥ꓿ ꓖꓳ ꓟ ꓔꓯ ꓓꓵꓽ ꓙꓽ ꓢꓷꓸ ꓢꓳꓼ ꓢꓲ ꓠꓲ ꓧꓪ ꓣꓳ ꓟꓬꓱꓽ ꓬꓰ ꓔ ꓟ ꓠꓯꓸꓼ ꓗꓪ ꓗꓽ ꓕ ꓓꓴ ꓮꓸ ꓫꓵ ꓙꓳˍ ꓐꓷˍ ꓐꓯˍ ꓟ ꓔꓯ ꓮꓽ ꓙꓵ ꓢꓳꓼ ꓓꓳ ꓡꓰ ꓕꓲ ꓢꓲ ꓠꓲ ꓣꓳ ꓬꓰ ꓔ ꓟ ꓟꓬꓱꓽ ꓔꓯ ꓣꓳ ꓬꓰˍ ꓠꓬ ꓧꓪꓸ ꓡꓰ ꓓꓴ ꓒꓬꓱꓼ ꓡ ꓓꓴ ꓥꓳ꓿ ꓚꓵ ꓚꓵ ꓣꓳ ꓬꓰ ꓟꓵ ꓢꓯꓸ ꓟ ꓠꓬ ꓚꓵ ꓚꓵ ꓪꓴꓽ ꓡ ꓟꓴ ꓡ ꓓꓴ ꓧꓪꓸ ꓡꓰ ꓓꓴ ꓒꓬꓱꓼ ꓡ ꓓꓴ ꓥꓳ꓿ ꓬꓲꓼ ꓤ ꓠꓬꓲ ꓤ ꓐꓴ ꓣꓳ ꓟꓬꓱꓽ ꓕꓲ ꓫꓵꓽ ꓫꓵꓽ ꓔꓯ ꓬꓰ ꓠꓲꓹ ꓫꓵˍ ꓕꓲ ꓫꓵꓽ ꓫꓵꓽ ꓐꓱ ꓶ ꓪꓴꓽ ꓡ ꓟꓴ ꓡ ꓓꓴ ꓚꓱꓹ ꓔꓶ ꓙꓱꓽ ꓔꓶ ꓐꓬꓱꓼ ꓣꓳ ꓐꓳˍ ꓕꓯ ꓕꓱ ꓡꓱ ꓫꓵꓽ ꓡꓲ ꓫꓵꓽ ꓔꓯ ꓓꓵꓽ ꓙꓽ ꓢꓲ ꓠꓲ ꓐꓳ ꓕꓯ ꓢꓲ ꓠꓲ ꓣꓳ ꓠꓯꓸꓼ ꓗꓪ ꓠꓱˍ ꓟ ꓣꓳ ꓠꓯꓸꓼ ꓗꓪ ꓗꓽ ꓕ ꓓꓴ ꓕꓱ ꓡꓱ ꓫꓵꓽ ꓮꓽ ꓙꓵ ꓔꓯ ꓮ ꓡꓲ ꓢꓷꓸ ꓧꓪꓸ ꓡꓰ ꓓꓴ ꓥꓯ꓾ ꓮ ꓡꓲ ꓢꓲ ꓠꓲ ꓔꓳꓽ ꓧꓪꓸ ꓡꓰ ꓓꓴ ꓥꓯ꓾ ꓓꓵꓽ ꓙꓽ ꓓꓳ ꓢꓲ ꓠꓲ ꓬꓰ ꓕꓯ ꓢꓲ ꓠꓲ ꓕꓱ ꓟ ꓠꓱˍ ꓟ ꓢꓯꓼ ꓐꓽˍ ꓟ ꓮꓽ ꓙꓵ ꓔꓯ ꓐꓲ ꓡꓰ ꓠ ꓣꓳ ꓔꓯ ꓚꓳꓽ ꓔ ꓟ ꓗꓽ ꓕ ꓟ ꓮꓽ ꓙꓵ ꓔꓯ ꓥ ꓟꓲ ꓧꓪꓸ ꓡꓰ ꓠ ꓮ ꓡꓲ ꓢꓲ ꓬꓰ ꓓꓴ ꓥꓯ ꓮꓽ ꓙꓵ ꓓꓵꓽ ꓙꓽ ꓓꓳ ꓡꓰ ꓕꓯ ꓢꓲ ꓠꓲ ꓣꓳ ꓠꓯꓸꓼ ꓗꓪ ꓢꓯꓼ ꓪꓽ ꓮꓽ ꓘꓶꓸ ꓙꓳˍ ꓟ ꓗ ꓡ ꓓꓴ ꓥꓳ꓿ ꓪ ꓚꓱꓹ ꓥ ꓟꓲ ꓮꓽ ꓟꓬꓹ ꓙꓳ ꓡ ꓓꓴ ꓥꓳ꓿ ꓖꓳ ꓕꓯ ꓣꓳ ꓠꓯꓸꓼ ꓗꓪ ꓪꓴꓽ ꓡ ꓟꓴ ꓡ ꓓꓴ ꓙꓳ ꓡ ꓓꓴ ꓥꓳ꓿ ꓫꓸ ꓔ ꓟ ꓗꓪ ꓐꓰ ꓡꓲꓹ ꓙꓵ ꓐ ꓡ ꓓꓴ ꓥꓳ꓿ ꓣꓳ ꓪꓴꓽ ꓡ ꓟꓴ ꓡ ꓓꓴ ꓚꓱꓹ ꓔꓯ ꓔꓶ ꓐꓬꓱꓽ ꓔꓯ ꓐꓳˍ ꓠꓬ ꓕꓱ ꓡꓱ ꓓꓵꓽ ꓙꓽ ꓓꓴ ꓬꓰ ꓡꓯ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓞꓰꓻ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓰ ꓟꓴꓽ ꓖꓪ ꓖꓪ ꓒ ꓓꓽ ꓮꓸ ꓞꓲ ꓡꓲ ꓗꓪ ꓔ ꓟ ꓡꓲ ꓢꓴ ꓐꓯˍ ꓟ ꓟꓴꓽ ꓖꓪ ꓡꓯꓼ ꓫꓴ ꓔꓯ RVA ꓡꓲ ꓢꓴ ꓞꓰꓻ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ꓿ ꓮꓽ ꓙꓵ ꓢꓴ ꓧꓪꓸ ꓧꓪ ꓔꓬ꓿